ꓟꓲ ꓠꓯ ꓕꓱ ꓟ ꓗꓪ ꓓꓳ ꓡ ꓟ ꓝꓴꓲ ꓥ ꓕꓯ ꓑꓳꓸ ꓥꓶ ꓟ ꓮꓽ ꓙꓵ ꓥ ꓕꓯ ꓑꓳꓸ ꓠꓬ ꓬꓲ ꓚꓳ ꓟꓶ ꓫꓵꓽ ꓟ ꓗꓪ ꓐꓰ ꓓꓳ ꓡ ꓡꓳ ꓐꓰ ꓣꓳ ꓘꓴ ꓜꓲ ꓞꓳ ꓗꓪ ꓐꓰ ꓣꓳ ꓔꓯ ꓟꓸ ꓖꓶ ꓡ ꓡꓳ꓿ ꓬꓲ ꓪꓴꓸ ꓕꓲ ꓟ ꓟ ꓠꓬ ꓑ-ꓣꓯꓸ ꓐꓯ ꓟ ꓬꓲ ꓚꓴꓽ ꓬꓲ ꓡꓰ ꓮꓽ ꓟꓳꓸ ꓟꓳꓻ ꓚꓬꓹ ꓟ ꓠꓱꓸ ꓐꓯꓼ ꓔꓯ ꓮꓸ ꓫꓵ ꓡꓳꓸ ꓟꓽ ꓟꓵ ꓟ ꓬꓲ ꓚꓴꓽ ꓬꓲ ꓡꓰ ꓦ ꓡꓱ ꓟ ꓬꓲ ꓠꓬ ꓬꓲ ꓢꓲ ꓒꓽ ꓥꓳ ꓐꓯ ꓢꓲ ꓠꓬꓲ ꓘꓶꓽ ꓘꓹ ꓢꓲ ꓠꓬꓲ ꓔꓬ ꓟ ꓕꓱ ꓡꓱ ꓫꓵꓽ ꓕꓲ ꓙꓰ꓿ ꓝꓮꓲ ꓕꓲ ꓟ ꓟ ꓠꓬ ꓖꓶ-ꓣꓲ ꓐꓯ ꓟ ꓮꓽ ꓘꓶꓸ ꓟꓬ ꓠꓯꓸ ꓟ ꓬꓲ ꓔꓯ ꓙꓳˍ ꓟ ꓶꓻ ꓤ ꓚ ꓢꓲ ꓡꓰ ꓟꓽ ꓞꓲ ꓠꓱꓸ ꓐꓯꓼ ꓢꓴ ꓔꓯ ꓙꓳˍ ꓟ ꓶꓻ ꓤ ꓚ ꓢꓲ ꓡꓰ ꓠꓽ ꓬꓲ ꓟꓬ ꓠꓯꓸ ꓟ ꓬꓲ ꓠꓲꓹ ꓫꓵˍ ꓟ ꓬꓲ ꓧꓪꓽ ꓗꓳ ꓓꓱ ꓫꓬꓼ ꓪꓽ ꓙꓳˍ ꓟ ꓢꓲ ꓟꓽ ꓞꓲ ꓟꓬ ꓠꓯꓸ ꓟ ꓕꓱ ꓡꓱ ꓫꓵꓽ ꓝꓴꓲ ꓕꓲ ꓙꓰ꓿ ꓝꓮꓲ ꓕꓲ ꓙꓰ ꓟ ꓠꓬ ꓡꓻ ꓢꓴ ꓐꓯ ꓟ ꓦꓬꓼ ꓞꓳ ꓧꓪ ꓟ ꓠꓱꓸ ꓐꓯꓼ ꓢꓴ ꓔꓯ ꓮ ꓡꓲ ꓐꓰ ꓣꓳ ꓠꓯꓹ ꓥ꓾ ꓠꓱꓸ ꓐꓯꓼ ꓢꓴ ꓔꓯ ꓮ ꓡꓲ ꓐꓰ ꓜꓽ ꓠꓯꓹ ꓥ꓾ ꓕꓱ ꓡꓱ ꓐꓰ ꓦꓬꓼ ꓞꓳ ꓧꓪ ꓠꓲꓹ ꓫꓵˍ ꓟ ꓟꓬ ꓢꓲꓽ ꓟꓽ ꓢꓲꓽ ꓟꓽ ꓫꓬ ꓠꓲꓹ ꓟ ꓟꓽ ꓢꓲꓽ ꓟꓽ ꓫꓬ ꓐꓰ ꓮ ꓕꓯ ꓥ ꓟꓲ ꓕꓱ ꓡꓱ ꓐꓰ ꓬꓲ ꓚꓴꓽ ꓬꓲ ꓐꓬ ꓔꓬ ꓟ ꓕꓲ ꓫꓵꓽ ꓝꓴꓲ ꓕꓲ ꓫꓵꓽ ꓕꓱ ꓡꓱ ꓐꓰ ꓙꓳˍ ꓡꓳ꓿ ꓢ ꓫꓵꓽ ꓕꓲ ꓫꓵꓽ ꓟ ꓠꓬ ꓮꓽ-ꓪꓲ ꓐꓯ ꓟ ꓟꓬ ꓔꓳꓹˍ ꓟ ꓠꓱꓸ ꓐꓯꓼ ꓢꓴ ꓔꓯ ꓟꓬ ꓔꓳꓹ ꓢꓲ ꓡꓲꓽ ꓔꓬ ꓟ ꓬꓲ ꓔꓯ ꓙꓳˍ ꓟ ꓶꓻ ꓤ ꓚꓬ ꓢꓲ ꓔꓯ ꓠꓬ ꓬꓲ ꓒꓵꓽ ꓗ ꓟꓽ ꓚꓲ ꓚꓲ ꓐꓰ ꓠꓱꓸ ꓐꓯꓼ ꓢꓴ ꓔꓯ ꓡꓰ ꓟꓬ ꓔꓳꓹ ꓔꓬ ꓟ ꓕꓱ ꓡꓱ ꓫꓵꓽ ꓕꓲ ꓙꓰ ꓙꓳˍ ꓡꓳ꓿ ꓝꓮꓲ ꓕꓲ ꓙꓰ ꓟ ꓠꓬ ꓗ-ꓡ-ꓔꓴ-ꓠꓲ ꓐꓯ ꓟ ꓟꓬ ꓠꓯꓸ ꓟ ꓜꓽ ꓟꓬ ꓠꓯꓸ ꓟ ꓓꓳꓻ ꓟꓬ ꓠꓯꓸ ꓟ ꓬꓲ ꓧꓪꓽ ꓗꓳ ꓓꓱꓽ ꓗꓪ ꓙꓳˍ ꓟ ꓬꓲ ꓧꓪꓽ ꓗꓳ ꓓꓱꓽ ꓗꓪ ꓘꓳ ꓣꓴ ꓐ ꓡ ꓟ ꓜꓽ ꓫꓵꓽ ꓓꓳ ꓫꓵꓽ ꓡꓰ ꓟꓽ ꓞꓲ ꓜꓽ ꓐꓶ ꓡꓰ ꓪ ꓞꓲ ꓜꓽ ꓡꓳꓹ ꓬꓰ ꓪ ꓞꓲ ꓜꓽ ꓫꓵꓽ ꓕꓱ ꓡꓱ ꓫꓵꓽ ꓟꓬ ꓠꓯꓸ ꓫꓵꓽ ꓕꓲ ꓙꓰ ꓕꓱ ꓡꓱ ꓐꓰ ꓙꓳˍ ꓡꓳ꓿ ꓜꓽˍ ꓟ ꓓꓳꓻˍ ꓟ ꓗꓪ ꓬꓲ ꓑꓶꓸ ꓟꓽ ꓛꓲ ꓛꓲ ꓓꓳꓻ ꓢꓲ ꓠꓬꓲ ꓬꓲ ꓚꓲ ꓛꓬ ꓤꓲ ꓬꓲ ꓤꓲ ꓬꓲ ꓔꓯ ꓗꓳꓽ ꓐꓬ ꓔꓬ ꓫꓵꓽ ꓕꓱ ꓡꓱ ꓫꓵꓽ ꓕꓲ ꓙꓰ꓿ ꓝꓮꓲ ꓕꓲ ꓫꓵꓽ ꓟ ꓠꓬ ꓣꓳꓸ ꓐꓯ ꓟ ꓠꓲꓹ ꓟ ꓦꓶ ꓗꓪ ꓟ ꓠꓲꓹ ꓟ ꓟꓽ ꓫꓵ ꓟ ꓮꓸ ꓫꓵ ꓕꓲ ꓙꓰˍ ꓟꓲ ꓐꓯ ꓛꓲ ꓟꓽ ꓠ ꓦꓶˍ ꓟ ꓮ ꓕꓯ ꓥ ꓟꓲ ꓕꓱ ꓡꓱ ꓐꓰ ꓦꓶ ꓢꓲ ꓡꓲꓽ ꓔꓬ ꓟ ꓕꓱ ꓡꓱ ꓫꓵꓽ ꓝꓴꓲ ꓕꓯ ꓙꓰ꓿ ꓬꓲ ꓟꓶꓽ ꓟ ꓠꓬ ꓢꓲ-ꓡꓳꓸ ꓐꓯ ꓟ ꓐꓴˍ ꓟ ꓮꓸ ꓫꓵˍ ꓟꓲ ꓬꓰ ꓠꓲꓹ ꓟꓽ ꓫꓵ ꓟ ꓮꓸ ꓫꓵˍ ꓟꓲ ꓠꓲꓹ ꓟ ꓟꓽ ꓙꓳ ꓟ ꓕꓱ ꓟ ꓔꓯ ꓐꓯ ꓡꓳ꓿ ꓣꓳ ꓟꓲ ꓠꓯ ꓞꓳ ꓤ ꓥ ꓕ ꓑꓳꓸ ꓠꓬ ꓕꓱ ꓡꓱ ꓫꓵꓽ ꓙꓰ ꓗꓪ ꓐꓰ ꓕꓱ ꓟ ꓟꓽ ꓥ ꓕꓱ ꓟ ꓣꓳ ꓠꓬ ꓮꓽ ꓘꓶꓸ ꓫꓬꓼ ꓕꓲ ꓪꓺꓼ ꓫꓵꓽ ꓙꓳˍ ꓡꓳ꓿ ꓕꓲ ꓣꓳ ꓐꓰ ꓕꓲ ꓣꓳ ꓟꓽ ꓫꓱꓸ ꓡꓯꓽ ꓘꓳ꓿ ꓕꓲ ꓗ ꓕꓲ ꓣꓳ ꓟ ꓠꓬ ꓦꓬꓼ ꓞꓳ ꓧꓪ ꓪ ꓡꓽ ꓢꓲ ꓐꓯˍ ꓟ ꓦꓬꓼ ꓞꓳ ꓧꓪꓸ ꓗꓪ ꓬꓲ ꓚꓳꓽ ꓬꓲ ꓐꓬ ꓔꓬ ꓟ ꓕꓲ ꓠꓬꓲ ꓡꓰ ꓕꓲ ꓠꓬꓲ ꓟꓲꓽ ꓕꓯ ꓡꓯꓼ ꓡꓰ ꓕꓯ ꓢꓴ ꓔꓯ ꓟꓬ ꓢꓶꓽ ꓗꓪ ꓐꓰ ꓛꓬ ꓟ ꓠꓲꓹ ꓟ ꓗꓪ ꓐꓰ ꓛꓬ ꓟ ꓚꓲ ꓛꓬ ꓗꓳ ꓓꓱꓽ ꓗꓪ ꓐꓰ ꓛꓬ ꓠꓲꓹ ꓫꓵˍ ꓟ ꓕꓱ ꓡꓱ ꓐꓰ ꓠꓲꓹ ꓟ ꓬꓲ ꓚꓳꓽ ꓬꓲ ꓠꓲꓹ ꓟ ꓡꓰ ꓐꓬ ꓔ ꓢꓲ ꓠꓬꓲ ꓕꓱ ꓡꓱ ꓐꓰ ꓤ ꓠꓬꓲ ꓫꓵꓽ ꓠꓬꓲ ꓔꓳꓹ ꓜꓳꓽ ꓔꓬ ꓫꓵꓽˍ ꓟꓲ ꓙꓳˍ ꓡꓳ꓿ ꓕꓲ ꓐꓱ ꓟ ꓠꓬ ꓕꓱ ꓡꓱ ꓟꓽ ꓥ꓿ ꓕꓲ ꓐꓱ ꓟ ꓠꓬ ꓠꓲꓹ ꓟ ꓦꓶ ꓗꓪ ꓮ ꓕꓯ ꓥ ꓟꓲ ꓢ ꓪ ꓕꓲ ꓘꓶꓽ ꓢ ꓪ ꓕꓲ ꓘꓶꓽˍ ꓟꓲ ꓕꓱ ꓟꓽ ꓓ ꓕꓱ ꓡꓱ ꓐꓰ ꓠꓲꓹ ꓟ ꓦꓶ ꓫꓵꓽ ꓬꓲ ꓪꓽ ꓠꓲꓹ ꓟ ꓕꓱ ꓡꓱ ꓐꓰ ꓮ ꓕꓯ ꓥ ꓟꓲ ꓦꓶ ꓔ ꓢꓲ ꓔꓬ ꓫꓵꓽ ꓕꓱ ꓡꓱ ꓟꓲ ꓙꓳˍ ꓡꓳ꓿ ꓕꓲ ꓐꓱ ꓟ ꓠꓬ ꓢꓴ ꓔꓯ ꓟꓬ ꓔꓳꓹ ꓢꓲ ꓡꓰ ꓔꓬ ꓢꓴ ꓟꓽ ꓥ ꓫꓵꓽ ꓐꓯ ꓢꓴ ꓜꓻ ꓟ ꓕꓲ ꓫꓵꓽ ꓡꓰ ꓟꓽ ꓐꓯ ꓟꓽ ꓥ ꓫꓵꓽ ꓐꓯ ꓢꓲ ꓠꓬꓲ ꓕꓱ ꓡꓱ ꓐꓰ ꓔꓬ ꓕꓱ ꓡꓱ ꓐꓰ ꓡ ꓞꓳ ꓮꓽ ꓙꓵ ꓠꓬ ꓐꓲ ꓜꓽ ꓫꓵꓽ ꓟꓽ ꓙꓳ꓿ ꓕꓲ ꓫꓵꓽ ꓗꓪ ꓕꓲ ꓫꓵꓽ ꓕꓱ ꓡꓱ ꓐꓰ ꓬꓲ ꓤ ꓠꓬꓲ ꓫꓵꓽ ꓠꓬꓲ ꓣꓳ ꓠꓬ ꓟꓽ ꓫꓱꓸ ꓡꓯꓽ ꓘꓳ꓿ ꓖꓳ ꓡꓱ ꓠꓬꓲ ꓣꓳ ꓕꓱ ꓡꓱ ꓝꓴꓲ ꓕꓱ ꓡꓱ ꓗꓪ ꓐꓰ ꓓꓳ ꓡ ꓟ ꓔꓯ ꓣꓳ ꓠꓬ ꓮ ꓡꓲ ꓥ ꓟꓲ ꓣꓳ ꓚꓲ ꓛꓬ ꓫꓬꓼ ꓪꓽ ꓗꓪ ꓐꓰ ꓧꓪꓸ ꓟꓽ ꓐ ꓡ꓿ ꓣꓳ ꓢꓸ ꓠꓯ ꓞꓳ ꓠꓽ ꓕꓲ ꓠꓽ ꓗꓪ ꓢꓲ ꓒꓽ ꓦꓬꓼ ꓠꓬꓲ ꓗꓪ ꓣꓳ ꓐ ꓙꓽˍ ꓟ ꓢꓲꓽ ꓫꓬ ꓕꓳ ꓶ ꓠꓬ ꓔ ꓟꓽ ꓩꓴ ꓓꓰ ꓢꓴ ꓕꓲ ꓣꓳ ꓢꓲ ꓒꓽ ꓬꓰ-ꓢꓴ ꓔꓯ ꓡ ꓢꓲ ꓠꓬꓲ ꓠꓻ ꓫꓬ ꓖꓶ ꓚꓲˍ ꓟ ꓟꓸ ꓟꓲꓽ ꓥ ꓡꓳ꓿ ꓔ ꓟꓽ ꓩꓴ ꓓꓰ ꓐꓯˍ ꓟ ꓠꓬ ꓡꓯ-ꓑꓳ-ꓣꓴ-ꓢꓲ ꓐꓯˍ ꓟ ꓖꓳ ꓟ ꓠꓬ ꓬꓲ ꓚꓲ ꓛꓬ ꓬꓲ ꓠꓬ ꓮ ꓡꓲ ꓟꓲ ꓫꓬꓹ ꓟꓽ ꓠ ꓕꓱ ꓡꓱ ꓐꓰ ꓧꓪꓽ ꓖꓳ ꓓꓱ ꓗꓪ ꓠꓻ ꓖꓳ ꓟ ꓜꓽ ꓢꓲ ꓠꓬꓲ ꓞꓲ ꓒꓯꓹ ꓓꓴꓽ ꓡꓯꓼ ꓒꓯꓹ ꓓꓴꓽ ꓡꓰ ꓠꓻ ꓘꓴ ꓘꓹ ꓡꓰ ꓟꓬ ꓢꓲꓽ ꓐꓬ ꓡꓰ ꓕꓱ ꓡꓱ ꓫꓵꓽ ꓮꓽ ꓤ ꓮꓽ ꓤ ꓜꓽ ꓓꓯ ꓡ ꓡꓳ꓿ ꓖꓳ ꓡꓱ ꓠꓬꓲ ꓕꓱ ꓡꓱ ꓫꓵꓽ ꓔꓯ ꓠꓬ ꓬꓲ ꓪꓽ ꓚꓳꓽ ꓬꓲ ꓪꓽ ꓫꓬꓹ ꓟꓽ ꓐ ꓡ꓿ ꓖꓳ ꓡꓱ ꓠꓬꓲ ꓣꓳ ꓢꓲꓽ ꓫꓬ ꓕꓳ ꓶ ꓗꓪ ꓐ ꓙꓽ ꓪ ꓟ ꓖꓳ ꓕꓲ ꓣꓳ ꓠꓬ ꓢꓲ ꓒꓽ ꓬꓰ-ꓢꓴ ꓔꓯ ꓡ ꓢꓲ ꓠꓬꓲ ꓠꓴ ꓠꓲꓹ ꓡꓶꓽ ꓙꓳ ꓥꓳ ꓐꓯ ꓠꓬ ꓥꓪ ꓕꓯ ꓫꓬꓹ ꓐ ꓡ ꓡꓳ ꓐꓰ ꓐꓯ ꓖꓶ ꓡꓳ꓿ ꓢꓲ ꓒꓽ ꓬꓰ-ꓢꓴ ꓡꓰ ꓬꓲ ꓔꓯ ꓠꓲꓹ ꓡꓶꓽ ꓙꓳ ꓡꓳ꓿ ꓠꓴ ꓢꓲꓽ ꓫꓬ ꓡꓰ ꓦꓯꓼ ꓐꓰ ꓐꓯ ꓖꓶ ꓕꓯ ꓖꓳ ꓕꓲ ꓣꓳ ꓟ ꓠꓬ ꓢꓲꓽ ꓫꓬ ꓡꓰ ꓡꓳ꓿ ꓖꓳ ꓡꓱ ꓥ ꓟꓲ ꓙꓲꓽ ꓤ ꓠꓬꓲ ꓤ ꓐꓴ ꓝꓴꓲ ꓗꓪ ꓐꓰ ꓠꓴ ꓐꓰ ꓥꓪ ꓠꓬ ꓔ ꓟꓽ ꓩꓴ ꓓꓰ ꓠꓻ ꓕꓱ ꓟ ꓠꓷꓼ ꓓ ꓢꓴ ꓡꓰ ꓥ ꓡꓳ꓿ ꓚꓲ ꓛꓬ ꓫꓬꓼ ꓪꓽ ꓗꓪ ꓐꓰ ꓚꓲ ꓛꓬ ꓫꓬꓹ ꓟꓽ ꓐ ꓡ꓿ ꓚꓲ ꓛꓬ ꓙꓳˍ ꓟ ꓢꓷꓸ ꓠꓲ ꓚꓲ ꓛꓬ ꓕꓯ ꓙꓳˍ ꓟ ꓫꓬꓼ ꓪꓽ ꓗꓪ ꓐꓰ ꓫꓬꓹ ꓟꓽ ꓐ ꓡ ꓟ ꓑꓶꓸ ꓓꓴ ꓢꓲ ꓒꓽ ꓬꓰ-ꓢꓴ ꓔꓯ ꓙꓲ ꓠ ꓗꓹ ꓡꓳ꓿ ꓬꓲꓻ ꓙꓬ ꓠꓲꓸ ꓓ ꓢꓴ ꓬꓲꓻ ꓙꓬ ꓛꓸ ꓓ ꓢꓴ ꓠꓬ ꓬꓲ ꓚꓲ ꓛꓬ ꓬꓲ ꓚꓴꓸ ꓟꓽ ꓐ ꓡ ꓟ ꓫꓱ ꓫꓱ ꓡꓰ ꓐꓰ ꓣꓳ ꓠꓬ ꓣꓳ ꓫꓬꓼ ꓐꓽˍ ꓟ ꓣꓳ ꓔꓯ ꓙꓳˍ ꓟ ꓝꓴꓲ ꓗꓪ ꓐꓰ ꓣꓳ ꓠꓬ ꓚꓲ ꓛꓬ ꓚꓴꓽ ꓚꓲ ꓛꓬ ꓚꓴꓸ ꓟꓽ ꓐ ꓡ꓿ ꓚꓴꓸ ꓓ ꓢꓴ ꓕꓲ ꓣꓳ ꓙꓳ ꓡꓳ ꓕꓱ ꓟ ꓠꓬ ꓢꓲ ꓒꓽ ꓬꓰ-ꓢꓴ ꓥ ꓡꓳ꓿ ꓠꓬꓲ ꓠꓬꓲ ꓢꓲꓽ ꓛꓬ ꓕꓳ ꓶ ꓗꓪ ꓔ ꓟꓽ ꓩꓴ ꓓꓰ ꓢꓴ ꓠꓬ ꓢꓲ ꓒꓽ ꓬꓰ-ꓢꓴ ꓬꓲ ꓞꓲ ꓔꓲ ꓗꓪ ꓓꓻ ꓣꓳˍ ꓟ ꓡꓰ ꓐꓰ ꓙꓰˍ ꓟ ꓗꓪ ꓐꓰ ꓠꓬꓲ ꓠꓬꓲ ꓠꓴ ꓥꓪ ꓟꓽ ꓪꓽ ꓡꓯꓽ ꓘꓳ ꓟꓽ ꓫꓱꓸ ꓡꓯꓽ ꓘꓳ ꓟ ꓤ ꓠꓬꓲ ꓫꓵꓽ ꓠꓬꓲ ꓓꓴ ꓔꓳ ꓜꓳꓽ ꓔꓬ ꓟ ꓠꓬꓲ ꓠꓬꓲ ꓗꓪ ꓝꓲꓸ ꓛꓬ ꓚꓴꓽ ꓝꓲꓸ ꓛꓬ ꓚꓱꓸ ꓟꓽ ꓐ ꓡ ꓟ ꓔꓯ ꓢꓷꓸ ꓡꓰ ꓢꓲ ꓠꓬꓲ ꓙ ꓣꓳˍ ꓟ ꓡꓰ ꓐꓰ ꓢꓲ ꓒꓽ ꓬꓰ-ꓢꓴ ꓔꓯ ꓗꓪ ꓙꓲ ꓡꓯ꓿ ꓣꓳ ꓔꓯ ꓙꓳˍ ꓟ ꓤ ꓠꓬꓲ ꓫꓵꓽ ꓣꓱꓽ ꓓꓴ ꓦꓯꓸ ꓠꓲꓹ ꓙꓲꓽ ꓠꓲꓹ ꓫꓵˍ ꓟ ꓟꓬ ꓔꓳꓹ ꓠꓲꓹ ꓫꓵˍ ꓟ ꓠꓲꓹ ꓟ ꓦꓶ ꓠꓲꓹ ꓫꓵˍ ꓟ ꓐꓴ ꓠꓲꓹ ꓫꓵˍ ꓟ ꓕꓱ ꓡꓱ ꓫꓵꓽ ꓮꓽ ꓙꓵ ꓔꓯ ꓬꓲ ꓗꓪ ꓐꓰ ꓣꓴ ꓗꓷ ꓐ ꓡ ꓢꓲ ꓠꓬꓲ ꓪꓴ-ꓢ ꓐꓱ ꓶ ꓠꓴ ꓞꓳ ꓠꓴ ꓞꓳ ꓐꓱ ꓶ ꓫꓬꓼ ꓕꓵꓼ ꓐ ꓡ ꓢꓴ ꓒꓵꓽ ꓡ ꓠꓹ ꓟ ꓐꓱ ꓶ ꓮꓽ ꓙꓵ ꓢꓴ ꓝꓶ ꓞꓶꓸ ꓫꓬꓼ ꓪ ꓝꓶ ꓞꓶꓸ ꓙꓲ ꓡꓯ ꓫꓬꓼ ꓕꓵꓼ ꓙꓲ ꓡꓯ ꓐꓰ ꓮꓽ ꓙꓵ ꓔꓯ ꓬꓰ-ꓢꓴ ꓟꓬꓱꓽ ꓗꓪ ꓐꓰ ꓫꓬꓼ ꓖꓶ ꓩꓴ ꓡ ꓥꓳ꓿ ꓢ ꓟꓳ꓿